ꓧꓪ ꓧꓪ ꓕꓱ ꓕꓲ ꓙꓵꓹ ꓠꓱꓸ ꓐꓯꓼ ꓙꓵꓻ ꓠꓲꓹ ꓐꓰ ꓫꓸ ꓕꓱ ꓟ ꓙꓵꓽ ꓗꓪ ꓠꓬ ꓦꓲ-ꓓꓴ ꓙꓵꓻ ꓠꓲꓹ ꓠꓯꓸꓼ ꓗꓪ ꓚꓳ ꓡꓲꓹ ꓙꓵꓻˍ ꓟ ꓣꓱꓽ ꓛꓰ ꓔꓯ ꓑꓯꓹ ꓟꓶˍ ꓟ ꓞꓳ ꓦ ꓐꓴ ꓐꓯˍ ꓟ ꓚꓱꓹ ꓔꓯ ꓣꓳꓽ ꓠ ꓠꓽ ꓓꓴ ꓬꓲ ꓡꓯ꓿ ꓦꓲ-ꓓꓴ ꓙꓵꓻ ꓠꓲꓹ ꓠꓯꓸꓼ ꓗꓪ ꓡꓲꓹ ꓙꓵꓻˍ ꓟ ꓣꓱꓽ ꓛꓰ ꓔꓯ ꓑꓯꓹ ꓟꓶˍ ꓟ ꓠꓬ ꓮꓽ ꓘꓶꓸ ꓣꓳ ꓠꓬꓲˍ ꓟ ꓥ ꓐꓷ꓿ ꓠꓲꓸ ꓟ ꓙꓲ-ꓢꓴ ꓞꓳ ꓤ ꓐꓴ ꓔꓱꓹ ꓚꓵˍ ꓟ ꓞꓳ ꓤ ꓐꓴˍ ꓐꓰ ꓢꓲꓽ ꓫꓬ ꓢꓴ ꓐꓴ ꓠꓬ ꓠꓬꓲ ꓟꓳꓻ ꓓꓴ ꓔꓯ ꓟꓶ ꓕꓯ ꓬꓲ ꓪꓽ ꓠꓬ ꓢ-ꓟ-ꓢ-ꓣ ꓐꓯˍ ꓟ ꓡꓳ ꓟꓲꓽ ꓥꓳꓽ ꓗꓪ ꓐꓰ ꓔ-ꓓꓲ-ꓬ ꓐꓯˍ ꓟ ꓗꓪ ꓚꓳ ꓡꓲꓹ ꓙꓵꓻˍ ꓟ ꓔꓯ ꓑꓯꓹ ꓟꓶˍ ꓡꓳ꓿ ꓢ-ꓟ-ꓢ-ꓣ ꓐꓯˍ ꓟ ꓠꓬ ꓞꓳ ꓤ ꓕꓲ ꓣꓳ ꓠꓬ ꓕꓲ ꓕꓶꓻ ꓟꓴꓽ ꓗꓪ ꓗꓪ ꓟꓽ ꓛꓲ ꓟꓲ ꓠꓯ ꓗꓪ ꓕꓲ ꓝꓸ ꓖꓴ ꓕꓲ ꓝꓸ ꓟꓽ ꓙꓲˍ ꓠꓬ ꓙꓶꓽ ꓤ ꓟ ꓝꓲ ꓗꓷ ꓡꓰ ꓙꓲˍ ꓠꓬ ꓕꓲ ꓝꓸ ꓖꓴ ꓕꓲ ꓝꓸ ꓕꓱ ꓡꓰ ꓗꓷ ꓡꓰ ꓢꓷꓸ ꓬꓲ ꓟꓶꓽ ꓗꓪ ꓟꓴꓽ ꓗꓪ ꓗꓪ ꓛꓲˍ ꓟ ꓚꓱꓽ ꓔꓯ ꓐꓯ ꓠꓲꓹ ꓫꓵˍ ꓟ ꓥ ꓪ꓿ ꓖꓳ ꓟ ꓑꓶꓸ ꓓꓴ ꓠꓲ ꓦ ꓢꓯꓼ ꓟꓽ ꓙꓳ ꓢꓴ ꓙꓲˍ ꓟ ꓞꓳ ꓤ ꓟꓽ ꓥ ꓢꓴ ꓢꓲꓽ ꓫꓬ ꓢꓴ ꓟꓽ ꓥ ꓢꓴ ꓠꓬ ꓖꓳ ꓡꓰ ꓢ-ꓟ-ꓢ-ꓣ ꓐꓯˍ ꓟ ꓔ-ꓓꓲ-ꓬ ꓐꓯˍ ꓟ ꓗꓪ ꓚꓳ ꓡꓲꓹ ꓙꓵ ꓠꓹ ꓟ ꓫꓸ ꓔ ꓐꓷ꓿ ꓬꓲ ꓟꓶꓽ ꓗꓪ ꓙꓲˍ ꓟ ꓞꓳ ꓤ ꓗꓷ ꓡꓰ ꓢꓲꓽ ꓫꓬ ꓢꓴ ꓗꓷ ꓡꓰ ꓕꓯꓽ ꓢꓲ ꓠꓲ ꓡꓲꓹ ꓙꓵꓻˍ ꓟ ꓔꓯ ꓑꓯꓹ ꓟꓶˍ ꓐꓷ꓿ ꓟꓽ ꓙꓲˍ ꓢꓴ ꓞꓳ ꓤ ꓝꓴꓲ ꓔꓯ ꓬꓰ ꓢꓴ ꓞꓳ ꓤ ꓠꓬ ꓬꓲ ꓟꓶꓽ ꓗꓪ ꓛꓬꓽ ꓟꓵꓽ ꓗꓪ ꓛꓲ ꓡꓰˍ ꓐꓷ꓿ ꓖꓳ ꓡꓱ ꓢ-ꓟ-ꓢ-ꓣ ꓐꓯˍ ꓟ ꓠꓯꓸꓼ ꓗꓪ ꓐꓰ ꓡꓲꓹ ꓙꓵ ꓢꓲ ꓟꓴꓽ ꓗꓪ ꓗꓪ ꓛꓲ ꓢꓴˍ ꓐꓰ ꓛꓬꓽ ꓟꓵꓽ ꓗꓪ ꓛꓲ ꓢꓴ ꓠꓬ ꓝꓮꓲ ꓕꓲ ꓧꓪꓹ ꓟꓲ ꓠꓯ ꓗꓪ ꓛꓲ ꓡ ꓠꓹ ꓟ ꓟꓽ ꓙꓳ ꓡꓰꓳ꓿ ꓖꓳ ꓟ ꓑꓶꓸ ꓓꓴ ꓠꓲ ꓟꓴꓽ ꓗꓪ ꓗꓪ ꓛꓲ ꓢꓴ ꓥ ꓟꓲ ꓝꓮꓲ ꓕꓲ ꓧꓪꓹ ꓕꓲ ꓝꓸ ꓖꓴ ꓕꓲ ꓝꓸ ꓐꓯˍ ꓟ ꓕꓱ ꓡꓱ ꓫꓵꓽ ꓟꓽ ꓙꓳ ꓡꓰꓳ꓿ ꓡꓲꓹ ꓙꓰꓳ꓿ ꓖꓳ ꓟ ꓡꓰ ꓐꓰ ꓕꓲ ꓡꓰ ꓛꓬꓽ ꓟꓵꓽ ꓗꓪ ꓛꓲ ꓢꓴ ꓥ ꓟꓲ ꓬꓲ ꓪꓽ ꓠꓯꓸꓼ ꓗꓪ ꓡꓲꓹ ꓙꓵꓻˍ ꓟ ꓔꓯ ꓑꓯꓹ ꓟꓶ ꓠꓹ ꓟ ꓢꓯꓼ ꓕꓵꓼ ꓠꓹ ꓟ ꓬꓲ ꓚꓱꓹ ꓟꓽ ꓙꓳ ꓡꓰꓳ꓿ ꓕꓱ ꓟ ꓠꓬ ꓕꓲ ꓞꓲꓼ ꓕꓲ ꓑ ꓛꓬꓽ ꓟꓵꓽ ꓗꓪ ꓛꓲ ꓬꓯꓼ ꓓꓴ ꓟ ꓥ ꓪ꓿ ꓪꓴ-ꓢ ꓠꓯꓸꓼ ꓗꓪ ꓢꓲ ꓡꓲ ꓐꓰ ꓔꓬ ꓢꓲ ꓶꓼ ꓓꓰꓽ ꓪꓽ ꓘꓴˍ ꓟ ꓪꓴ-ꓢ ꓐꓯ ꓘꓶꓽ ꓔꓯ ꓔꓱꓹ ꓕꓽ ꓠꓬꓲˍ ꓟ ꓖꓳ ꓡꓱ ꓬꓰ ꓕꓯ ꓠꓬꓲ ꓟꓳꓻ ꓓꓴ ꓔꓯ ꓑꓯꓹ ꓟꓶ ꓐ ꓡ ꓡꓳ꓿ ꓝꓴꓲ ꓓꓽ ꓟ ꓬꓲ ꓛꓬꓻ ꓡꓰ ꓥ ꓟꓲ ꓪꓴ-ꓢ ꓠꓯꓸꓼ ꓗꓪ ꓶꓼ ꓓꓰꓽ ꓪꓽ ꓘꓴˍ ꓠꓬ ꓝꓴꓲ ꓔꓯ ꓬꓰ ꓮꓸ ꓖꓶ ꓡ ꓡꓳ꓿ ꓖꓳ ꓡꓱ ꓢꓲ ꓡꓲ ꓐꓰ ꓔꓬ ꓢꓲ ꓪꓴ-ꓢ ꓐꓯ ꓘꓶꓽ ꓔꓯ ꓔꓱꓹ ꓕꓽ ꓠꓬꓲ ꓢꓲ ꓠꓲ ꓪꓽ ꓘꓴˍ ꓟ ꓔꓯ ꓪꓴ-ꓢ ꓠꓬ ꓮꓽ ꓘꓶꓸ ꓠꓲꓹ ꓫꓵˍ ꓡꓳ꓿ ꓪꓴ-ꓢ ꓕꓲ ꓣꓳˍ ꓓꓰꓽ ꓢꓲ ꓣꓳ ꓔꓯ ꓚꓱꓹ ꓙ ꓐ ꓡ ꓟ ꓪꓴꓸ ꓠꓬꓲ ꓠꓲ ꓪꓴ-ꓢ ꓠꓯꓸꓼ ꓗꓪ ꓪꓴ-ꓢ ꓔꓯ ꓡꓱꓽ ꓙꓱ ꓢꓲ ꓪꓽ ꓘꓴˍ ꓟ ꓠꓬ ꓙꓲ ꓖꓴ ꓓꓲ ꓡꓰˍ ꓟ ꓥ ꓡꓳ꓿ ꓚꓵ ꓚꓵ ꓐꓯ ꓠꓬ ꓣꓳ ꓟꓲ ꓠꓯ ꓞꓳ ꓤ ꓦ ꓠꓬ ꓮ ꓕꓯꓽ ꓥ ꓟꓲ ꓡꓯꓽ ꓔꓬ ꓡꓳ꓿ ꓖꓳ ꓡꓱ ꓥ ꓟꓲ ꓣꓳ ꓠꓲꓹ ꓟ ꓠꓬ ꓖꓳ ꓟ ꓡꓯꓽ ꓔꓬ ꓟ ꓔꓯ ꓮ ꓕꓯꓽ ꓥ ꓟꓲ ꓟꓽ ꓟꓳꓻ ꓠ ꓑꓲꓸ ꓢꓯꓼ ꓕꓵꓼ ꓔꓬ ꓟ ꓥ ꓡꓳ꓿ ꓪꓴ-ꓢ ꓔꓯ ꓢꓷꓸ ꓠꓹ ꓟ ꓠꓬꓲ ꓟꓳꓻ ꓓꓴ ꓔꓯ ꓑꓯꓹ ꓟꓶ ꓢꓴˍ ꓓꓰꓽ ꓢꓲ ꓠꓲ ꓖꓳ ꓡꓱ ꓠꓲꓹ ꓟ ꓠꓬ ꓟꓽ ꓟꓳꓻ ꓝꓲˍ ꓟ ꓮꓽ ꓙꓵ ꓔꓯ ꓥ ꓡꓳ ꓩꓴ ꓢꓲ ꓠꓲ ꓪꓴ-ꓢ ꓔꓯ ꓟꓳꓻ ꓐ ꓡ ꓟ ꓠꓬꓲ ꓟꓳꓻ ꓓꓴ ꓔꓯ ꓑꓯꓹ ꓟꓶˍ ꓟ ꓒꓬꓱꓼ ꓡ ꓡꓳ꓿ ꓠꓬꓲ ꓟꓳꓻ ꓓꓴ ꓔꓯ ꓑꓯꓹ ꓟꓶ ꓢꓴ ꓠꓬ ꓢ-ꓟ-ꓢ-ꓣ ꓐꓯˍ ꓟ ꓗꓪ ꓐꓰ ꓡꓲꓹ ꓙꓰˍ ꓟ ꓔꓯ ꓑꓯꓹ ꓟꓶˍ ꓡꓳ꓿ ꓢ-ꓟ-ꓢ-ꓣ ꓐꓯˍ ꓟ ꓔ-ꓓꓲ-ꓬ ꓗꓪ ꓚꓳ ꓡꓲꓹ ꓙꓰ ꓢꓴ ꓠꓯꓸꓼ ꓗꓪ ꓡꓲ ꓫꓵꓽ ꓙꓳˍ ꓐꓷ꓿ ꓕꓲ ꓫꓵꓽ ꓠꓬ ꓦ ꓠꓬ ꓪꓴ-ꓢ ꓐꓰ ꓕꓲ ꓟ ꓗꓷ ꓡꓰˍ ꓟ ꓕꓲ ꓫꓵꓽ ꓥ ꓐꓷ꓿ ꓬꓲ ꓪꓽ ꓠꓬ ꓪꓴ-ꓢ ꓐꓰ ꓕꓲ ꓟ ꓗꓷ ꓡꓰ ꓢꓲ ꓪꓴ-ꓢ ꓐꓰ ꓕꓲ ꓡꓰ ꓗꓸ ꓛꓲ ꓢꓲ ꓡꓲ ꓟ ꓔꓯ ꓑꓯꓹ ꓟꓶ ꓢꓴ ꓥ ꓐꓷ꓿ ꓕꓱ ꓟ ꓠꓬ ꓢꓲꓽ ꓫꓬ ꓢꓴ ꓐꓴ ꓮꓽ ꓓꓲ ꓢꓲ ꓠꓲ ꓧꓳꓹ ꓣꓴ ꓐ ꓡ ꓟ ꓕꓲ ꓫꓵꓽ ꓥ ꓐꓷ꓿ ꓬꓲ ꓪꓽ ꓠꓬ ꓪꓴ-ꓢ ꓐꓰ ꓦ ꓙꓵ ꓢꓲ ꓕꓲ ꓣꓳ ꓔꓶꓸˍ ꓟꓲ ꓔꓬ ꓐ ꓡ ꓟ ꓢꓲꓽ ꓫꓬ ꓢꓴ ꓐꓴ ꓥ ꓐꓷ꓿ ꓠꓬꓲꓽ ꓫꓵꓽ ꓕꓲ ꓫꓵꓽ ꓠꓬ ꓟꓴꓽ ꓗꓪ ꓗꓪ ꓪꓴ-ꓢ ꓔꓯ ꓚꓲꓸ ꓛꓬ ꓠꓲꓹ ꓫꓵˍ ꓟ ꓠꓬ ꓪꓴ-ꓢ ꓔꓯ ꓪꓴꓸ ꓓꓵ ꓕꓱꓼ ꓫꓱꓸ ꓖꓶ ꓐ ꓡ ꓟ ꓥ ꓐꓷ꓿ ꓢ ꓫꓵꓽ ꓕꓲ ꓫꓵꓽ ꓠꓬ ꓢꓲꓽ ꓫꓬ ꓢꓴ ꓐꓴ ꓮꓽ ꓓꓲ ꓢꓲ ꓘꓳꓹ ꓣꓴ ꓐ ꓡ ꓟ ꓕꓲ ꓫꓵꓽ ꓥ ꓐꓷ꓿ ꓖꓳ ꓟ ꓠꓬ ꓪꓴ-ꓢ ꓒ ꓕꓲ ꓗꓪ ꓔꓬ ꓪˍ ꓟ ꓥ ꓐꓷ꓿ ꓡꓲ ꓫꓵꓽ ꓕꓲ ꓫꓵꓽ ꓠꓬ ꓪꓴ-ꓢ ꓔꓯ ꓕꓲ ꓠꓬꓲ ꓡꓰ ꓕꓲ ꓠꓬꓲ ꓟꓶꓽ ꓘꓶꓽ ꓠꓯꓼ ꓠꓯꓼ ꓫꓱꓸ ꓖꓶ ꓐ ꓡ ꓟ ꓥ ꓐꓷ꓿ ꓬꓲ ꓪꓽ ꓠꓬ ꓪꓴ-ꓢ ꓐꓰ ꓒꓬꓱꓽ ꓪꓽ ꓠ ꓚꓰꓼ ꓔ ꓟꓶ ꓢꓴ ꓥ ꓐꓷ꓿ ꓖꓳ ꓟ ꓪꓴꓸ ꓠꓬꓲ ꓠꓲ ꓦꓲ-ꓓꓴ ꓙꓲ ꓠꓲ ꓠꓯꓸꓼ ꓗꓪ ꓟꓴꓽ ꓗꓪ ꓗꓪ ꓛꓲ ꓢꓴ ꓠꓬ ꓕꓲ ꓫꓵꓽ ꓓꓰꓽ ꓟꓽ ꓥ ꓡꓲ ꓫꓵꓽ ꓕꓱ ꓡꓱ ꓔꓬ ꓟ ꓥ ꓐꓷ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓛꓲ ꓡ ꓟ ꓕꓲ ꓫꓵꓽ ꓠꓽ ꓗꓪ ꓝꓸ ꓢꓷꓸ ꓠ ꓠꓹ ꓓꓴ ꓬꓰ ꓡꓯ꓿